ꓮꓽ ꓙꓵ ꓢꓲ ꓔꓯ ꓧꓪꓸ ꓧꓪ ꓠꓬꓲꓸ ꓠꓬꓲ ꓢꓲ ꓒꓽ ꓦꓬꓼ ꓠꓬꓲ ꓠꓬ ꓮꓽ ꓘꓳ ꓞꓳ ꓟꓴ ꓘꓳ ꓠꓯꓸꓼ ꓗꓪ ꓐꓰ 22 ꓫꓵꓽ ꓠꓹ ꓟ ꓢꓲ ꓒꓽ ꓦꓬꓼ ꓠꓬꓲ ꓥ ꓡꓳ꓿ ꓠꓬꓲꓸ ꓠꓬꓲ ꓢꓲ ꓒꓽ ꓦꓬꓼ ꓠꓬꓲ ꓗꓪ ꓪꓴꓸ ꓠꓹ ꓟ ꓢꓲꓽ ꓫꓬ ꓕꓳ ꓠꓬ ꓟꓽ ꓘꓳ ꓕꓳ 7 ꓕꓱ 1 ꓝꓲꓸ ꓗꓪ ꓐꓰ 8 ꓝꓲꓸ꓾ 14 ꓝꓲꓸ ꓗꓪ ꓐꓰ 15 ꓝꓲꓸ꓾ 23 ꓝꓲꓸ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓢꓲ ꓒꓽ ꓬꓰ-ꓢꓴ ꓠꓬ ꓬꓲ ꓛꓳꓽ ꓒꓯꓹ ꓐꓴˍ ꓐꓰ ꓕꓲ ꓪꓺꓼ ꓡꓯꓼ ꓒꓯꓹ ꓟꓽ ꓞꓲꓼ ꓜ ꓜꓽ ꓔꓬ ꓟ ꓪꓴꓸ ꓠꓬꓲ ꓒ-ꓡꓲ-ꓢꓷ ꓐꓴˍ ꓐꓰ ꓙꓵꓽ ꓗ ꓟꓸ ꓒ ꓐꓴ ꓠꓬ ꓢꓲ ꓒꓽ ꓬꓰ-ꓢꓴ ꓙꓲ-ꓢꓴ ꓔꓯ ꓝꓴꓲ ꓓꓰꓺˍ ꓟ ꓝꓴꓲ ꓧꓪˍ ꓟ ꓟꓲꓽ ꓥ ꓡꓳ꓿ ꓖꓳ ꓕꓯ ꓢꓲ ꓒꓽ ꓬꓰ-ꓢꓴ ꓠꓬ ꓡ ꓞꓳ ꓧꓪꓽ ꓗꓳ ꓓꓱ ꓔꓯ ꓟꓽ ꓫꓵ ꓡꓲ ꓝꓲˍ ꓟ ꓠꓬ ꓧꓪꓽ ꓗꓳ ꓓꓱ ꓗꓪ ꓐꓰ ꓓꓳ ꓡ ꓟ ꓡꓰ ꓥ ꓡꓳ ꓐꓰ ꓐꓯ ꓗꓷ ꓟ ꓟꓲꓽ ꓥ ꓡꓳ꓿ ꓢꓲ ꓒꓽ ꓬꓰ-ꓢꓴ ꓟꓸ ꓟꓲ ꓚ ꓟ ꓙꓵꓹ ꓕꓯ ꓙꓵꓽ ꓗ ꓟꓸ ꓒ ꓐꓴˍ ꓐꓰ ꓒ-ꓡꓲ-ꓢꓷ ꓐꓴ ꓠꓬ ꓟꓳ-ꓫꓲ ꓡꓰ ꓖꓶ ꓔ ꓟ ꓗ ꓫꓬꓼ ꓐꓰ ꓒꓴꓽ ꓒ ꓐꓴ ꓡꓰ ꓖꓶ ꓔ ꓟ ꓡꓲ ꓒꓲꓼ ꓔꓯ ꓕꓲ ꓪꓺꓼ ꓛꓳ ꓔꓬ ꓢꓴ ꓐꓴˍ ꓟꓲꓽ ꓥ ꓡꓳ꓿ ꓙꓵꓽ ꓗ ꓟꓸ ꓒ ꓐꓴˍ ꓐꓰ ꓒ-ꓡꓲ-ꓢꓷ ꓐꓴ ꓠꓬ ꓡ ꓞꓳ ꓐꓴ ꓐꓰ ꓕꓲ ꓪꓺꓼ ꓮ ꓕꓯ ꓥ ꓟꓲ ꓟꓽ ꓔꓬ ꓢꓴ ꓐꓴ ꓥ ꓡꓳ꓿ ꓬꓲ ꓪꓽ ꓚꓲ ꓛꓬ ꓧꓪꓽ ꓗꓳ ꓓꓱ ꓔꓯ ꓠꓬ ꓮꓽ ꓘꓶꓸ ꓛꓲ ꓢꓲꓽ ꓫꓬ ꓢꓴ ꓐꓴ ꓐꓰ ꓬꓲ ꓪꓽ ꓚꓲ ꓛꓬ ꓘꓳ ꓣꓴ ꓢꓴ ꓐꓴˍ ꓟꓲꓽ ꓥ ꓡꓳ꓿ ꓬꓲ ꓪꓽ ꓠꓬ ꓡ ꓞꓳ ꓮꓽ ꓟꓬꓹ ꓔꓬ ꓔꓶˍ ꓐꓰ ꓙꓵꓻ ꓗꓪ ꓐꓰ ꓡꓽ ꓡ ꓟ ꓙꓵꓹ ꓕꓯ ꓗꓳ ꓓꓱ ꓞꓲꓽ ꓢꓲ ꓠꓬꓲ ꓜ ꓜꓽ ꓢꓴ ꓐꓴˍ ꓟꓲꓽ ꓥ ꓡꓳ꓿ ꓖꓳ ꓡꓱ ꓥ ꓟꓲ ꓬꓲ ꓪꓽ ꓠꓲꓹ ꓟ ꓠꓯꓸꓼ ꓗꓪ ꓠꓬ ꓟꓽ ꓙꓵꓻ ꓟꓽ ꓙꓳˍ ꓟ ꓡꓰ ꓓꓴꓽ ꓙꓽ ꓢꓴ ꓐꓴ ꓥ ꓟ ꓪꓴꓸ ꓠꓬꓲ ꓕꓱ ꓟ ꓔꓯ ꓢꓲ ꓒꓽ ꓬꓰ-ꓢꓴ ꓢꓷꓸˍ ꓟ ꓪꓴꓸ ꓠꓬꓲ ꓡ ꓞꓳ ꓔꓯ ꓟꓽ ꓫꓬꓻ ꓡꓰ ꓝꓲˍ ꓟ ꓠꓬ ꓧꓪꓽ ꓗꓳ ꓓꓱ ꓗꓪ ꓐꓰ ꓓꓳ ꓡ ꓟ ꓥ ꓡꓳ ꓐꓰ ꓢꓲ ꓒꓽ ꓬꓰ-ꓢꓴ ꓙꓲ-ꓢꓴ ꓡꓰ ꓐꓯ ꓗꓷ ꓟ ꓟꓲꓽ ꓥ ꓡꓳ꓿ ꓕꓱ ꓟ ꓠꓬ ꓡ ꓞꓳ ꓠꓲꓹ ꓟ ꓘꓴꓽ ꓗꓪ ꓐꓰ ꓓꓴꓽ ꓙꓽˍ ꓟ ꓕꓱ ꓡꓱ ꓫꓵꓽ ꓠꓬ ꓡ ꓞꓳ ꓔꓯ ꓟꓽ ꓫꓬꓻ ꓡꓰ ꓝꓲˍ ꓟ ꓡ ꓞꓳ ꓔꓯ ꓝꓴꓲ ꓙꓳ ꓡꓰ ꓝꓲˍ ꓟ ꓥ ꓡꓳ ꓐꓰ ꓢꓲ ꓒꓽ ꓬꓰ-ꓢꓴ ꓙꓲ-ꓢꓴ ꓡꓰ ꓐꓯ ꓗꓷ ꓟ ꓟꓲꓽ ꓥ ꓡꓳ꓿ ꓢꓲ ꓒꓽ ꓬꓰ-ꓢꓴ ꓠꓬ ꓝꓴꓲ ꓙꓳ ꓢꓴ ꓐꓴˍ ꓐꓰ ꓕꓲ ꓪꓺꓼ ꓜ ꓜꓽ ꓢꓴˍ ꓟꓲꓽ ꓥ ꓡꓳ꓿ ꓬꓲ ꓠꓬ ꓙꓽ ꓗꓳ ꓠꓲꓹ ꓠꓴ ꓠꓲꓹ ꓐꓲ ꓞꓹ ꓢꓴˍ ꓟꓲꓽ ꓥ ꓡꓳ꓿ ꓢꓲ ꓒꓽ ꓬꓰ-ꓢꓴ ꓠꓬ ꓝꓴꓲ ꓙꓳ ꓢꓴ ꓐꓴˍ ꓐꓰ ꓕꓲ ꓪꓺꓼ ꓜ ꓜꓽˍ ꓟ ꓟꓲꓽ ꓥ ꓡꓳ꓿ ꓝꓴꓲ ꓙꓳ ꓢꓴ ꓐꓴ ꓔꓯ ꓝꓴꓲ ꓝꓮꓲ ꓟꓽ ꓬꓰ ꓠꓹ ꓟ ꓐꓱ ꓝꓴꓲ ꓗ ꓖꓶ ꓢꓴˍ ꓟꓲꓽ ꓥ ꓡꓳ꓿ ꓖꓳ ꓟ ꓔꓯ ꓒ-ꓡꓲ-ꓢꓷ ꓐꓴ ꓠꓬ ꓟꓽ ꓠꓲꓹ ꓫꓵˍ ꓟ ꓪꓴꓸ ꓠꓬꓲ ꓝꓴꓲ ꓔꓯ ꓧꓪˍ ꓟ ꓟꓲꓽ ꓥ ꓡꓳ꓿ ꓢꓲ ꓒꓽ ꓬꓰ-ꓢꓴ ꓙꓲ-ꓢꓴ ꓠꓬ ꓡ ꓞꓳ ꓟꓲꓽ ꓕꓯ ꓗꓪ ꓧꓪꓽ ꓗꓳ ꓓꓱ ꓢꓲꓽ ꓫꓬ ꓟ ꓕꓯꓽ ꓢꓲ ꓪꓴ-ꓢ ꓟꓲꓽ ꓕꓯ ꓗꓪ ꓢꓲꓽ ꓫꓬ ꓟ ꓠꓬ ꓪ ꓜꓲ ꓙꓲˍ ꓡꓳ ꓐꓰ ꓐꓯ ꓗꓷ ꓟ ꓟꓲꓽ ꓥ ꓡꓳ꓿ ꓡꓯꓼ ꓒꓯꓹ ꓟꓽ ꓞꓲꓼ ꓜ ꓜꓽˍ ꓟ ꓐꓰ ꓬꓲꓻ ꓙꓬ ꓓꓳꓽˍ ꓟ ꓠꓬ ꓡ ꓞꓳ ꓔꓯ ꓟꓽ ꓫꓵꓻ ꓡꓰ ꓝꓲˍ ꓟ ꓟꓽ ꓥ꓿ ꓡ ꓞꓳ ꓠꓲꓹ ꓟ ꓗꓪ ꓐꓰ ꓓꓳ ꓡ ꓟ ꓝꓴꓲ ꓮꓽ ꓙꓵ ꓠꓬ ꓟꓽ ꓫꓵꓻ ꓡꓰ ꓝꓲˍ ꓟ ꓔꓯ ꓒꓬꓱꓼ ꓡ ꓝꓲˍ ꓟ ꓥ ꓡꓳ ꓐꓰ ꓐꓯ ꓗꓷ ꓟ ꓟꓲꓽ ꓥ ꓡꓳ꓿ ꓢꓲ ꓒꓽ ꓬꓰ-ꓢꓴ ꓠꓬ ꓝꓴꓲ ꓙꓳ ꓢꓴ ꓐꓴ ꓔꓯ ꓫꓱꓸ ꓤ ꓢꓴˍ ꓟꓲꓽ ꓥ ꓡꓳ꓿ ꓝꓴꓲ ꓔꓯ ꓓꓴꓽ ꓙꓽ ꓒꓳꓹ ꓡꓰ ꓡ ꓢꓴ ꓐꓴ ꓔꓯ ꓫꓱꓸ ꓖ ꓖꓶ ꓗꓷ ꓢꓲ ꓠꓬꓲ ꓫꓱꓸ ꓔꓯ ꓖ ꓖꓶ ꓖꓶ ꓢꓴ ꓫꓱꓸ ꓤ ꓠꓲꓹ ꓙꓳ ꓢꓴ ꓢꓲ ꓒꓽ ꓟꓲ ꓥ ꓡꓳ꓿ ꓖꓳ ꓡꓱ ꓥ ꓟ ꓪꓴꓸ ꓠꓬꓲ ꓖꓳ ꓡꓱ ꓥ ꓟ ꓪꓴꓸ ꓠꓬꓲ ꓢꓲ ꓒꓽ ꓬꓰ-ꓢꓴ ꓙꓲ-ꓢꓴ ꓠꓬ ꓠꓴ ꓥꓪ ꓛꓲ ꓡꓰ ꓟ ꓝꓴꓲ ꓔꓯ ꓬꓸ ꓠꓹ ꓟ ꓐꓱ ꓶ ꓝꓴꓲ ꓬꓸ ꓓꓴ ꓢ-ꓗꓷ-ꓟꓲ-ꓓꓴ ꓔꓯ ꓖꓶ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓝꓲ ꓓꓴ ꓐꓴˍ ꓐꓰ ꓝꓮꓲ ꓝꓲ ꓓꓴ ꓐꓴ ꓠꓯꓸ ꓗꓪ ꓐꓰ ꓙꓲ ꓪꓽ ꓘꓳ ꓣꓴ ꓟꓶ ꓢꓴ ꓐꓴ ꓠꓬ ꓝꓴꓲ ꓔꓯ ꓖ ꓖꓶ ꓟꓶ ꓠꓹ ꓟ ꓐꓱ ꓙꓲ ꓪꓽ ꓙꓳ ꓢꓴ ꓐꓴˍ ꓟꓲ ꓥ ꓡꓳ꓿ ꓗꓪ ꓐꓰ ꓢꓲ ꓒꓽ ꓬꓰ-ꓢꓴ ꓙꓲ-ꓢꓴ ꓟꓲ ꓗꓪ ꓐꓰ ꓝꓴꓲ ꓔꓯ ꓖ ꓖꓶ ꓓꓻˍ ꓟ ꓙꓲ ꓪꓽ ꓙꓳ ꓢꓴ ꓐꓴˍ ꓟꓲ ꓥ ꓡꓳ꓿ ꓖꓳ ꓡꓱ ꓥ ꓟ ꓪꓴꓸ ꓠꓬꓲ ꓝꓴꓲ ꓣꓷˍ ꓟ ꓢ-ꓗꓷ-ꓟꓲ-ꓓꓴ ꓔꓯ ꓢꓲ ꓒꓽ ꓬꓰ-ꓢꓴ ꓙꓲ-ꓢꓴ ꓡꓰ ꓖꓶ ꓔ ꓟ ꓟꓲ ꓥ ꓡꓳ꓿ ꓝꓴꓲ ꓙꓳ ꓢꓴ ꓟꓲ ꓠꓲ ꓡ ꓞꓳ ꓔꓯ ꓢꓲ ꓒꓽ ꓬꓰ-ꓢꓴ ꓙꓲ-ꓢꓴ ꓠꓬ ꓮꓽ ꓘꓶꓸ ꓛꓲ ꓠꓲꓹ ꓠꓴˍ ꓟ ꓪꓴꓸ ꓠꓬꓲ ꓝꓴꓲ ꓔꓯ ꓖ ꓖꓶ ꓠꓹ ꓟ ꓐꓱ ꓝꓴꓲ ꓬꓸ ꓠꓹ ꓟ ꓐꓱ ꓢ-ꓗꓷ-ꓟꓲ-ꓓꓴ ꓔꓯ ꓖꓶ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓔꓯ ꓧꓪ ꓓꓴ ꓬꓲ ꓡꓯ꓿ ꓠꓬꓲꓸ ꓠꓬꓲ ꓢꓲꓽ ꓫꓬ ꓕꓳ ꓗꓪ ꓐꓰ ꓠꓴ ꓥꓪ ꓠꓬ ꓒ-ꓡꓲ-ꓢꓷ ꓐꓴˍ ꓐꓰ ꓙꓵꓽ ꓗ ꓟꓸ ꓒ ꓐꓴˍ ꓡꓰ ꓢꓴ ꓛꓬꓻ ꓡꓰˍ ꓟ ꓥꓳꓽ ꓡꓰˍ ꓟ ꓔꓯˍ ꓡꓰ ꓡꓳꓸ ꓔꓬ ꓢꓴ ꓐꓴ ꓥ ꓡ꓿ ꓢꓴ ꓥꓳꓽ ꓡꓰˍ ꓟ ꓛꓬꓻ ꓡꓰˍ ꓟ ꓚꓱꓹ ꓔꓯˍ ꓡꓰ ꓫꓸ ꓕꓱ ꓢꓴ ꓐꓴ ꓥ ꓡ꓿ ꓣꓳ ꓚꓲ ꓛꓬ ꓚꓱꓹ ꓚꓲ ꓛꓬ ꓓꓴꓽ ꓙꓽ ꓠꓹ ꓟ ꓐꓱ ꓠ ꓠꓬꓲ ꓔꓬ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓔꓯ ꓧꓪ ꓓꓴ ꓬꓲ ꓡꓯ꓿ ꓢꓲ ꓒꓽ ꓐꓬ ꓕꓲ ꓥ ꓟꓲ ꓕꓲ ꓪꓺꓼ ꓚ ꓫꓱꓽ ꓓꓴ ꓬꓲ ꓡꓯ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿